ꓧꓪ ꓧꓪ ꓮ ꓣꓱ ꓬꓰ ꓡꓲ-ꓢꓴ ꓓꓳꓽ ꓔꓯ ꓠꓸ ꓠꓹ ꓢꓴ ꓢꓰꓼ ꓖꓪꓽ ꓐꓰ ꓚꓲ ꓠꓸ ꓡꓳ ꓒꓱ ꓚꓬ ꓐꓳ ꓕꓯ ꓘꓹ ꓗꓪ ꓔꓬ ꓟ ꓠꓲꓹ ꓠꓹ ꓟ ꓡꓲ-ꓢꓴ ꓫꓵꓽ ꓤ ꓧꓪꓽ ꓤ ꓐꓴ ꓔꓯ ꓫꓸ ꓕꓱ ꓡꓱ ꓧꓳ ꓓꓴ ꓥ ꓡꓳ꓿ ꓶꓼ ꓤ ꓗꓪ ꓖꓲ ꓢꓷꓸ ꓠ ꓠꓬꓲ ꓟꓴ ꓢꓴ ꓥ ꓟꓲ COVID-19 ꓑꓶꓸ ꓓꓴ ꓠꓲꓹ ꓶꓼ ꓤ ꓗꓪ ꓖꓲ ꓟꓽ ꓪ ꓟꓽ ꓪꓴꓻ ꓠꓬꓲ ꓒ ꓕꓲ ꓒ ꓠꓶꓽ ꓗꓪ ꓔꓬ ꓟ ꓠꓲꓹ ꓠꓹ ꓟ ꓡꓲ-ꓢꓴ ꓫꓵꓽ ꓤ ꓧꓪꓽ ꓤ ꓐꓴ ꓔꓯ ꓠ ꓠꓬꓲ ꓓꓴ ꓥ ꓡꓳ꓿ ꓣꓽ ꓙꓵꓽ ꓢꓴ ꓥ ꓟꓲ ꓠ ꓡꓳ ꓘꓳ ꓣꓴ ꓓꓴ ꓬꓲ ꓡꓯ꓿ ꓧꓪ ꓧꓪ ꓮ ꓚꓬ꓿ ꓧꓪ ꓧꓪ ꓥ ꓠꓬꓲ ꓟꓯ꓿ ꓮ ꓚꓵ ꓟꓲ ꓦꓲ ꓕꓲ ꓡꓰ ꓟꓳꓸ ꓡꓰ ꓠꓽ꓿ ꓮ ꓚꓵ ꓟꓲ ꓠꓽ ꓮ-ꓡꓲ-ꓢ-ꓐꓯ ꓗꓪ ꓟ ꓠꓬꓲ ꓧꓹ ꓬꓲ ꓑꓯꓸ ꓪꓴꓸ ꓡꓰ ꓥ ꓪ꓿ ꓮ ꓟꓶ ꓠꓬ ꓣꓳ ꓡꓲ-ꓢꓴ ꓫꓵꓽ ꓐꓱ ꓐꓱ ꓶ ꓮ ꓣꓱ ꓬꓰ ꓡꓲ-ꓢꓴ ꓢ ꓪꓰ ꓢꓲ ꓓꓴ ꓢꓲ ꓕꓲ ꓡꓰ ꓓꓳ ꓡ ꓟ ꓪꓴꓸ ꓠꓬꓲ ꓮꓽ ꓙꓵ ꓟꓲ ꓠꓲꓹ ꓟ ꓠꓯꓸ ꓗꓪ ꓡꓲ ꓙꓲ ꓙꓽ ꓟꓶ ꓡ꓿ ꓮ ꓠꓽ ꓙꓲ ꓙꓲ ꓪꓴ-ꓢ ꓣꓱꓽ ꓛꓰ ꓗꓪ ꓐꓰ ꓮꓽ ꓗꓶꓸ ꓙꓲˍ ꓟ ꓕꓲ ꓟ ꓓꓳ ꓡꓳ ꓐꓰ ꓠꓲ ꓮꓽ ꓙꓵ ꓠꓲꓹ ꓟ ꓗꓪ ꓪꓴꓸ ꓡꓰ ꓙꓳˍ ꓥ꓿ ꓮ ꓡꓲ ꓗꓹ ꓢꓲ ꓠꓲꓹ ꓐꓯ ꓕꓽ ꓮ ꓟꓶ ꓠꓽ ꓲ-ꓕ-ꓠꓯꓼ ꓩꓴ ꓘꓰꓼ ꓥ ꓟ ꓐꓴ ꓓꓴ ꓠꓲ ꓕꓲ ꓐꓱ ꓣꓳ ꓞꓳ ꓟꓳ ꓕꓲ ꓡꓰ ꓝꓲ ꓪꓴꓸ ꓢꓴ ꓠꓽ ꓡꓴ ꓟꓲ ꓥꓪ ꓚ ꓟꓽ ꓢꓷ ꓮꓸ ꓫꓵ ꓥꓪ ꓟꓽ ꓢꓷ ꓕꓽ ꓠꓽ ꓮ ꓟꓶ ꓗꓪ ꓚꓳ ꓡꓰ ꓡꓲ-ꓢꓴ ꓥꓳ ꓚꓴ ꓠꓲ ꓕꓲ ꓡꓰ ꓮꓽ ꓙꓵ ꓗꓪ ꓚꓳ ꓡꓰ ꓕꓱ ꓟ ꓡ ꓐꓳ ꓓꓰ ꓮꓽ ꓘꓶꓸ ꓙꓲˍ ꓓꓴ ꓕꓲ ꓟ ꓥꓳ ꓐꓰ ꓠꓲ ꓮꓽ ꓘꓶꓸ ꓮꓽ ꓙꓵ ꓠꓲꓹ ꓟ ꓗꓪ ꓚꓳ ꓡꓰ ꓙꓽ ꓟꓶ ꓮꓽ ꓘꓶꓸ ꓙꓲˍ ꓓꓴ ꓕꓲ ꓟ ꓥꓳ꓿ ꓪꓴ-ꓢ ꓡꓰ ꓫꓴ ꓓꓽ ꓟ ꓥꓳ꓿ ꓥ ꓪ ꓮꓽ ꓘꓶꓸ ꓣꓳ ꓡꓰ ꓪ ꓝꓮꓲ ꓕꓲ ꓘꓶꓽ ꓥꓯ ꓮ ꓣꓱ ꓬꓰ ꓡꓲ-ꓢꓴ ꓕꓲ ꓟ ꓔꓯ ꓠ ꓠꓹ ꓔꓬ ꓕꓯ ꓮꓽ ꓙꓵ ꓐꓴ ꓡꓰ ꓮ ꓡꓲ ꓐꓰ ꓕꓲ ꓣꓱꓽ ꓖꓶ ꓠꓲꓹ ꓫꓵˍ ꓡ꓿ ꓮ ꓟꓶ ꓖꓶ ꓠꓲ ꓡꓯꓼ ꓫꓵ ꓮꓽ ꓘꓶꓸ ꓙꓲ ꓫꓵ ꓮꓽ ꓢꓲ ꓢꓲ ꓠꓲ ꓔꓲ ꓮ ꓪꓴꓸ ꓡꓰ ꓐꓯ ꓟꓸ ꓖꓶ ꓡꓯ ꓮ ꓟꓶ ꓮ ꓡꓲ ꓐꓯ ꓓꓴ ꓥ ꓕꓽ ꓔꓯ ꓮ ꓟꓶ ꓠꓽ ꓤ ꓖꓴ ꓡꓯꓸ ꓤ ꓟꓶ ꓡꓯꓸ ꓡꓲ ꓠꓲ ꓒꓳꓹ ꓟ ꓔꓯ ꓛꓳꓽ ꓢꓲ ꓠꓲ ꓠꓲꓹ ꓑꓸ ꓙꓴ ꓗꓪ ꓮ ꓟꓶ ꓠꓽ ꓪꓴꓸ ꓟ ꓔꓲ ꓡꓲ ꓗꓪ ꓪꓴꓸ ꓡꓰ ꓗ ꓡ ꓟꓶ ꓓꓴ ꓠꓲ ꓤ ꓖꓴ ꓡꓯꓸ ꓤ ꓟꓶ ꓡꓯꓸ ꓐꓴ ꓖꓶ ꓢꓲ ꓠꓲ ꓮꓽ ꓘꓶꓸ ꓙꓳ ꓫꓵꓽ ꓪꓴꓸ ꓡꓰ ꓔꓲ ꓫꓵꓽ ꓡꓲ-ꓢꓴ ꓥꓳꓽ ꓣꓳ ꓙꓳ ꓐꓯ ꓔꓱ ꓐ ꓡ ꓮꓽ ꓘꓶꓸ ꓙꓲ ꓖꓴ ꓙꓳ ꓓꓴ ꓕꓲ ꓟ ꓥꓳ ꓕꓽ ꓮ ꓟꓶ ꓡꓯꓼ ꓟꓲ ꓫꓵ ꓔꓲ ꓠꓲ ꓮꓽ ꓘꓶꓸ ꓙꓲ ꓙꓳ ꓪꓴꓸ ꓡꓰ ꓮꓽ ꓟꓯꓹ ꓪꓴꓸ ꓡꓰ ꓔꓲ ꓖꓶ ꓡꓯ ꓠ ꓠꓹ ꓢꓴ ꓥ ꓠꓴ ꓐꓱ ꓶ ꓮꓽ ꓘꓶꓸ ꓢꓯꓼ ꓪ ꓙꓳ ꓥ꓿ ꓪ ꓔꓽ ꓢꓲ ꓠꓲ ꓥ ꓠꓴ ꓦꓲ ꓗꓪ ꓕꓳ ꓟꓽ ꓛꓳ ꓪ ꓢꓴ ꓔꓲ ꓡꓲ ꓠꓲ ꓪꓴꓸ ꓟ ꓔꓯ ꓪꓴꓸ ꓡꓰ ꓠ ꓠꓹ ꓕꓽ ꓠꓽ ꓮ ꓡꓲ ꓗꓪ ꓮ ꓡꓲ ꓙꓲ ꓖꓴ ꓙꓳ ꓐꓯ ꓓꓴ ꓟ ꓔꓯ ꓤ ꓠꓴ ꓔꓴ ꓔꓯ ꓡꓰ ꓮꓽ ꓘꓶꓸ ꓑꓯ ꓐꓴ ꓔꓴ ꓪꓴꓸ ꓡꓰ ꓮꓽ ꓘꓶꓸ ꓙꓲ ꓖꓴ ꓙꓳ ꓥ꓿ ꓪ ꓔꓽ ꓦꓲ ꓗꓪ ꓟꓽ ꓓ ꓟ ꓠꓽ ꓕꓳ ꓟꓽ ꓛꓳ ꓪ ꓢꓴ ꓔꓯ ꓪꓴꓸ ꓟ ꓔꓯ ꓪꓴꓸ ꓡꓰ ꓠ ꓠꓹ ꓢꓲ ꓠꓲ ꓢꓴ ꓔꓯ ꓡꓰ ꓚ ꓟꓸ ꓖꓴ ꓓꓴ ꓚ ꓟꓲꓽ ꓙꓳ ꓣꓳ ꓡꓰ ꓠ ꓠꓹ ꓪ ꓕꓽ ꓠꓽ ꓣꓳ ꓡꓰ ꓢꓲ ꓠꓲ ꓪ ꓓꓴ ꓮꓽ ꓘꓶꓸ ꓙꓲ ꓖꓴ ꓙꓳ ꓥ ꓐꓯ ꓠꓲ ꓪꓴꓸ ꓡꓰ ꓮꓽ ꓘꓶꓸ ꓐꓯ ꓠꓲꓹ ꓫꓵ ꓮꓽ ꓘꓶꓸ ꓫꓸ ꓟꓳ ꓪ꓿ ꓮꓽ ꓘꓶꓸ ꓫꓸ ꓟꓳ ꓪ꓿ ꓧꓪ ꓧꓪ ꓮꓽ ꓙꓵ ꓠꓽ꓿ ꓧꓪ ꓧꓪ꓿ ꓮ ꓣꓱ ꓬꓰ ꓡꓲ-ꓢꓴ ꓔꓯ ꓠ ꓠꓹ ꓔꓬ ꓕꓯ ꓮꓽ ꓚꓵ ꓐꓴ ꓐꓱ ꓶ ꓮꓸ ꓫꓵ ꓙꓲ ꓖꓴ ꓙꓳ ꓡ ꓖꓳ ꓟ ꓔꓯ ꓔꓲ ꓓꓴ ꓟ꓿ ꓮ ꓣꓱ ꓬꓰ ꓓꓴ ꓟ ꓔꓯ ꓠ ꓠꓹ ꓢꓲ ꓠꓲ ꓪꓽ ꓠꓬꓲ ꓐꓱ ꓶ ꓮꓽ ꓘꓶꓸ ꓙꓲ ꓖꓴ ꓙꓳ ꓥ꓿ ꓮ ꓟꓶ ꓠꓻ ꓫꓵꓽ ꓥ ꓟ ꓪꓴꓸ ꓓꓴ ꓓꓴ ꓠ ꓠꓬꓲ ꓟ COVID-19 ꓕꓲ ꓟ ꓠꓻ ꓫꓵꓽ ꓕꓲ ꓟ ꓔꓯ ꓥ ꓟꓲ ꓣꓳ ꓗꓴꓷꓼ ꓗꓪ ꓮ ꓡꓲ ꓠ ꓠꓬꓲ ꓠꓲꓹ ꓟꓲ ꓠꓻ ꓢꓴ ꓐꓶ ꓡ ꓟꓽ ꓐꓶ ꓡ ꓪꓴꓸ ꓫꓵꓽ ꓔꓯ ꓖꓶ ꓥ ꓟꓲ ꓢꓲ ꓪꓽ ꓖꓳ ꓟ ꓠꓽ ꓞꓲ ꓞꓳ ꓟꓳꓽ ꓥ ꓟꓲ ꓕꓲ ꓘꓳꓽ ꓟꓽ ꓢꓷꓸ ꓢꓴ ꓥ ꓟꓲ ꓕꓲ ꓡꓳꓽ ꓟꓲ ꓘꓳꓽ ꓟꓽ ꓢꓷꓸ ꓢꓴ ꓥ ꓟꓲ ꓕꓲ RVA ꓣꓳ ꓟ ꓔꓯ ꓠ ꓠꓹ ꓪ ꓢꓲ ꓠꓲ ꓮꓸ ꓫꓵ ꓣꓳ ꓫꓵꓽ ꓗꓪ ꓣꓳ ꓗꓴꓷꓼ ꓗꓪ ꓮ ꓡꓲ ꓗ ꓠꓬ ꓐꓯ ꓠꓴ ꓟ ꓔꓯ ꓖꓶ ꓢꓲ ꓪ ꓠꓬ ꓟ ꓑꓶꓸ ꓓꓴ ꓠꓲ ꓮꓽ ꓘꓶꓸ ꓙꓲ ꓗꓴ ꓙꓳˍ ꓡꓳ꓿ ꓘꓶꓽ ꓕꓲ ꓘꓶꓽ ꓠꓬ ꓥ ꓠꓴ RVA ꓡꓲ ꓢꓴ ꓔꓯ ꓠ ꓠꓹ ꓢꓯꓼ ꓖꓶ ꓔꓬ ꓕꓯ ꓮꓽ ꓙꓵ ꓐꓴ ꓮꓽ ꓙꓵ ꓐꓴ ꓗꓪ ꓐꓰ ꓝꓮꓲ ꓮꓸ ꓫꓵ ꓚꓱꓹ ꓙꓲ ꓖꓶ ꓠꓲꓹ ꓫꓵˍ ꓡ ꓖꓳ ꓟ ꓔꓯ ꓠꓬ ꓟꓲ ꓘꓶꓽ ꓠꓲꓹ ꓘꓶꓽ ꓓꓴ ꓠꓹ ꓐꓰ ꓡꓯ꓿ ꓪ ꓚꓴ ꓠꓲ ꓙꓳ ꓠꓲꓹ ꓫꓵˍ ꓠꓲ ꓟ ꓠꓬꓲ ꓣꓳ ꓡꓲ RVA ꓗꓪ ꓬꓲ ꓠꓬ ꓢꓴ ꓮꓽ ꓙꓵ ꓡꓲ ꓗꓪ ꓠꓬꓲ ꓟ ꓐꓴ ꓔꓲ ꓗꓪ ꓐꓴ ꓮꓽ ꓙꓵ ꓫꓸ ꓪ ꓟ ꓠꓽ ꓔ ꓟ ꓠꓽ ꓠꓲ ꓕꓲ ꓫꓸ ꓪ ꓕꓳ ꓔꓯ ꓮꓽ ꓘꓶꓸ ꓓꓻ ꓢꓴ ꓠꓽ ꓒ ꓔ ꓟ ꓔꓯ ꓕꓲ ꓢꓲ ꓠꓲ ꓬꓲ ꓕꓲ ꓟ ꓡꓰ ꓕꓲ ꓟ ꓔꓯ ꓢ ꓡꓲ ꓗꓪ ꓬꓲ ꓮ ꓡꓲ ꓗꓪ ꓢꓲ ꓡꓲ ꓗꓪ ꓡ ꓟ ꓡ ꓚꓱꓹ ꓙꓳ ꓥ ꓐꓯ ꓥ ꓠꓴ ꓡꓰ ꓠꓬꓲ ꓘꓶꓽ ꓔꓯ ꓕꓲ ꓡꓰ ꓮꓽ ꓙꓵ ꓡꓰ ꓠꓲꓹ ꓟ ꓐ ꓐ ꓬꓲ ꓘꓳ ꓖꓶ ꓡ ꓠꓬ ꓮꓽ ꓙꓵ ꓔꓯ ꓥ ꓟꓲ ꓮꓽ ꓘꓶꓸ ꓫꓸ ꓟꓳ ꓪ꓿ ꓥ ꓔꓯ ꓥ ꓟꓲ ꓮꓽ ꓘꓶꓸ ꓫꓸ ꓟꓳ ꓮꓽ ꓘꓶꓸ ꓫꓸ ꓟꓳ ꓪ꓿ RVA ꓡꓲ ꓢꓴ ꓐꓴ ꓔꓯ ꓥ ꓟꓲ ꓮꓽ ꓘꓶꓸ ꓫꓸ ꓟꓳ ꓪ꓿ ꓪꓴꓸ ꓗꓪ ꓬꓲ ꓠꓬ ꓢꓴ ꓮꓽ ꓙꓵ ꓔꓯ ꓡꓰ ꓕꓲ ꓘꓶꓽ ꓢꓲ ꓗꓪ ꓪꓴ-ꓢ ꓠꓲ ꓐꓴ ꓟꓴ ꓙꓲ ꓐꓴ ꓝꓲ ꓘꓳ ꓗꓪ ꓐꓯ ꓔ ꓐꓷ꓿ ꓬꓲ ꓠꓬ ꓔꓱꓹ ꓚꓬ ꓟ ꓥ ꓟꓲ ꓥ ꓐꓷ꓿ ꓖꓳ ꓟ ꓫꓸ ꓟ ꓠꓬ ꓢꓲ ꓒꓽ ꓬꓰ ꓢꓴ ꓬꓲ ꓚꓲ ꓛꓬ ꓠꓬ ꓚ ꓐꓳ ꓠꓹ ꓟ ꓡꓰ ꓐꓷ꓿ ꓳ ꓥ ꓔꓲ ꓑ ꓔꓲ ꓠ ꓠꓹ ꓠꓬꓲ ꓫꓵꓽ ꓟ꓿ ꓳ ꓥ ꓪ ꓫꓸ ꓪ ꓔꓲ ꓘꓶꓽ ꓠꓬꓲ ꓘꓶꓽ ꓠ ꓠꓬꓲ ꓫꓸ ꓐꓳ ꓪ ꓙꓲ ꓔꓯ꓿ ꓳ ꓠ ꓠꓬꓲ ꓠꓯ ꓠ ꓠꓬꓲ꓿ ꓮꓽ ꓙꓵ ꓠꓯ RVA ꓡꓲ ꓢꓴ ꓕꓲ ꓟ ꓔꓯ ꓠ ꓠꓹ ꓔꓯ ꓟ ꓠꓬ ꓮ ꓠꓬꓲ ꓡꓳ ꓡ ꓪꓯ꓿ ꓔꓯ ꓘꓳ ꓐꓳ ꓛꓲ ꓡꓳ ꓡꓳ ꓟ꓿ ꓥ ꓪꓯ ꓮ ꓐꓯ ꓠꓽ ꓮꓽ ꓘꓶꓸ ꓢꓯꓼ ꓖꓶ ꓪ ꓟ ꓟꓶ ꓥ꓿ RVA ꓕꓲ ꓟ ꓔꓯ ꓠꓯ ꓮ ꓡꓲ ꓔ ꓢꓲ ꓠꓬꓲ ꓠ ꓠꓹ ꓪꓳ ꓫꓵꓽ ꓥ꓿ ꓳ ꓥ ꓕꓲ ꓟ ꓠ ꓠꓹ ꓪ ꓠꓴ ꓟ ꓠꓬ ꓡꓯꓹ ꓟ ꓒꓴ ꓩꓴ ꓔ ꓔꓲ ꓖꓶ ꓫꓵ ꓡꓲ ꓢꓴ ꓢꓯꓼ ꓗꓪ ꓐꓰ ꓪꓴꓸ ꓡꓰ ꓓꓳ ꓡ ꓢ ꓕꓲ ꓟ ꓡꓲ ꓢꓴ ꓡꓲ ꓢꓴ ꓥꓳ ꓔꓲ ꓫꓵ ꓠꓲ ꓔꓲ ꓡꓲ ꓩꓴ ꓡ ꓐꓴ ꓙ ꓟꓳ ꓢꓲ ꓠꓲ ꓥ ꓛꓳ ꓪꓳ ꓫꓵꓽ ꓥꓳ꓿ ꓳ ꓥ ꓪ ꓘꓶꓸ ꓙꓲ ꓖꓴ ꓙꓳ ꓥꓳ꓿ ꓝꓮꓲ RVA ꓡꓲ ꓢꓴ ꓔꓯ ꓠ ꓠꓹ ꓔꓬ ꓢꓴ ꓔꓯ ꓥ ꓟꓲ ꓮ ꓡꓲ ꓢꓯꓼ ꓖꓶ ꓠꓲꓹ ꓫꓵˍ ꓡ꓿ ꓳ ꓮ ꓘꓶꓸ ꓗꓹ ꓛꓲ ꓡꓳ ꓥ ꓢꓯꓼ ꓖꓶ ꓠꓲꓹ ꓫꓵˍ ꓟ ꓠꓬ ꓕꓲ ꓪꓽ ꓠ ꓠꓹ ꓕꓽ ꓠꓲ ꓮꓽ ꓘꓶꓸ ꓢꓯꓼ ꓪꓽ ꓪ ꓡꓳ꓿ ꓖꓳ ꓡꓱ ꓥ ꓟꓲ ꓥ ꓠꓴ ꓠꓽ ꓡꓲ ꓫꓬꓼ ꓡꓰ ꓥ ꓡꓳ ꓟꓲ ꓥꓪ ꓘꓶꓸ ꓟꓽ ꓢꓷꓸ ꓔ ꓠꓲ ꓕꓲ ꓣꓳ ꓡꓲ ꓢꓴ ꓫꓵꓽ ꓡꓲ ꓢꓴ ꓥꓳ ꓠꓲ ꓡꓲ ꓢꓴ ꓥꓳ ꓠꓲ ꓕꓱ ꓩꓴ ꓡ ꓕꓽ ꓕꓲ ꓧꓪꓹ ꓕꓲ ꓧꓪꓹ ꓠꓬ ꓡꓲ ꓢꓴ ꓥꓳ ꓟ ꓢꓯꓼ ꓟ ꓖꓶ ꓟꓽ ꓜꓲꓼ ꓜꓲꓼ ꓔ ꓕꓽ ꓮꓽ ꓘꓶꓸ ꓠ ꓠꓹ ꓡꓳ ꓟ ꓪꓴꓸ ꓡꓰ ꓢꓯꓼ ꓪꓽ ꓟꓽ ꓪ ꓥꓪ ꓐꓳ ꓓꓴ ꓠꓲ ꓡꓲ ꓢꓴ ꓢꓯꓼ ꓜꓲꓼ ꓜꓲꓼ ꓐꓰ ꓠꓲ ꓕꓱ ꓩꓴ ꓡ ꓐꓯ ꓮꓽ ꓘꓶꓸ ꓢꓯꓼ ꓪꓽ ꓪ ꓥꓳ ꓐꓰ ꓓꓳꓽ ꓙꓽ ꓡꓳ꓿ ꓮꓽ ꓘꓶꓸ ꓫꓸ ꓟꓳ ꓪ꓿ ꓥ ꓠꓴ ꓡꓲ ꓠ ꓠꓬꓲ ꓟ ꓘꓶꓽ ꓓꓰ ꓓꓰ ꓒꓳꓹ ꓖꓶ ꓡ ꓠꓬ ꓙꓲ ꓔꓯ ꓥ ꓟꓲ ꓮꓽ ꓘꓶꓸ ꓫꓸ ꓟꓳ ꓪ꓿ ꓘꓶꓸ ꓫꓸ ꓟꓳ ꓪ꓿